ꓢꓲ ꓒꓽ ꓠꓯꓸꓼ ꓗꓪ ꓠꓲꓹ ꓠꓵˍ ꓟ ꓣꓳꓽ ꓡꓲ ꓢꓴ ꓬꓲꓼ ꓤ ꓠꓬꓲ ꓤ ꓐꓴ ꓔꓯ ꓬꓰ-ꓢꓴ ꓢꓲ ꓒꓽ ꓓꓵꓽ ꓙꓽ ꓟꓶ ꓓꓴ ꓬꓰˍ ꓟ ꓗꓳꓸ ꓟ ꓘꓴꓽ ꓠꓯꓸꓼ ꓗꓪ ꓐꓰ ꓝꓮꓲ ꓠꓸ ꓐ ꓠꓬꓲꓽ ꓗꓪ ꓐꓰ ꓦ ꓗꓪ ꓢꓳ ꓣꓴ ꓢꓯꓼ ꓪꓽ ꓣꓴ ꓠꓹ ꓟ ꓐꓱ ꓶ ꓠꓵ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿ ꓬꓰ-ꓢꓴ ꓢꓲ ꓒꓽ ꓓꓵꓽ ꓙꓽ ꓟꓶ ꓓꓴ ꓬꓰˍ ꓟ ꓠꓸ ꓐ ꓠꓬꓲꓽ ꓠꓬ ꓟ-ꓘꓳ ꯊꓳꓽ ꓶ 4 ꓕꓱ ꓠꓲ 35 ꓝꓲꓸ ꓗꓪ ꓐꓰ 41 ꓝꓲꓸ ꓗꓪ ꓐꓳ ꓔ ꓟ ꓚ ꓟꓲꓽ ꓥ ꓡꓳ꓿ ꓐꓹ ꓐ ꓪꓴ-ꓢ ꓡꓰ ꓬꓰ-ꓢꓴ ꓢꓲ ꓒꓽ ꓔꓯ ꓡꓯꓼ ꓙꓱ ꓔ ꓟ ꓟꓲꓽ ꓐꓲꓽ ꓘꓶꓽ ꓔꓯ ꓬꓰ ꓠꓹ ꓟ ꓐꓱ ꓶ ꓬꓰ-ꓢꓴ ꓢꓲ ꓒꓽ ꓠꓬ ꓖꓳ ꓐꓽ ꓢꓲ ꓗꓪ ꓙꓳˍ ꓟ ꓠꓲꓽ ꓡꓰ ꓞꓳꓹ ꓔ ꓟ ꓞꓳ ꓠ ꓔꓯ ꓠꓻ ꓫꓸ ꓖꓶ ꓠꓹ ꓟ ꓐꓱ ꓶ ꓙꓰ ꓔꓲꓸˍ ꓟ ꓙ ꓖꓴ ꓥ ꓡꓳ꓿ ꓕꓱ ꓡꓱ ꓙꓰ ꓔꓲꓸˍ ꓟ ꓗꓪ ꓬꓲ ꓪꓽ ꓠꓬ ꓡꓲ ꓜꓲꓽ ꓢꓲ ꓠꓲ ꓗꓳꓹ ꓬꓰ ꓓꓴꓽ ꓗꓷ ꓬꓰˍ ꓡꓳ꓿ ꓕꓱ ꓡꓱ ꓗꓳꓹ ꓬꓰ ꓓꓴꓽ ꓗꓷ ꓬꓰˍ ꓕꓯ ꓟꓲꓽ ꓦꓲ ꓕꓳꓽ ꓥꓳꓽ ꓔꓳꓹ ꓜꓳꓽ ꓡ ꓟ ꓗꓪ ꓐꓰ ꓬꓰ-ꓢꓴ ꓗꓸ ꓠꓯꓸ ꓢꓴ ꓛꓳˍ ꓟ ꓝꓲ ꓓꓴ ꓐꓴ ꓠꓬ ꓙꓴ ꓠꓲꓹ ꓦꓲꓸ ꓠꓲ ꓗꓷ ꓬꓰˍ ꓡꓳ꓿ ꓖꓳ ꓡꓱ ꓥ ꓟꓲ ꓬꓰ-ꓢꓴ ꓢꓲ ꓒꓽ ꓠꓬ ꓡꓲ ꓬꓲ ꓟꓶꓸ ꓗꓪ ꓪꓴꓸ ꓖꓳꓼ ꓡꓳ ꓬꓰ ꓢꓲ ꓠꓲ ꓬꓲꓼ ꓟꓶ ꓔꓲꓸˍ ꓡꓳ꓿ ꓖꓳ ꓕꓯ ꓝꓲ ꓓꓴ ꓐꓴ ꓠꓬ ꓬꓰ-ꓢꓴ ꓢꓲ ꓒꓽ ꓔꓯ ꓡꓱꓹ ꓓꓴ ꓢꓲ ꓠꓲ ꓟꓸ ꓒꓳꓼ ꓥꓪ ꓠꓴꓽ ꓠꓬ ꓫꓵꓻ ꓐꓲ ꓬꓰˍ ꓥꓳ꓾ ꓠꓴ ꓥꓪ ꓠꓴꓽ ꓔꓯ ꓟꓽ ꓚꓴꓸ ꓙ ꓡ ꓐꓰ ꓬꓰ-ꓢꓴ ꓢꓲ ꓒꓽ ꓔꓯ ꓒꓳꓹ ꓖꓶˍ ꓡꓳ꓿ ꓖꓳ ꓡꓱ ꓠꓬ ꓬꓰ-ꓢꓴ ꓢꓲ ꓒꓽ ꓠꓬ ꓔꓴ ꓡ ꓢꓲ ꓠꓲ ꓟꓲꓽ ꓦꓲ ꓕꓳꓽ ꓥꓳꓽ ꓔꓯ ꓕꓼ ꓢꓲ ꓠꓲ ꓢꓲꓽ ꓡꓰ ꓝꓲˍ ꓡꓳ꓿ ꓖꓳ ꓡꓱ ꓢꓲ ꓬꓰ-ꓢꓴ ꓢꓲ ꓒꓽ ꓠꓬ ꓠꓴ ꓪꓽ ꓠꓬ ꓮꓸ ꓫꓵ ꓔ ꓠꓲ ꓙꓳˍ ꓡꓳ꓾ ꓮꓸ ꓫꓵ ꓔ ꓠꓲ ꓙꓱ ꓠꓲꓹ ꓟꓽ ꓙꓳˍ ꓡꓳ ꓐꓰ ꓒꓳꓹ ꓖꓶˍ ꓡꓳ꓿ ꓝꓲ ꓓꓴ ꓐꓴ ꓠꓬ ꓬꓰ-ꓢꓴ ꓢꓲ ꓒꓽ ꓐꓯˍ ꓟ ꓐꓯ ꓘꓶꓽ ꓔꓯ ꓟꓲꓽ ꓦꓲ ꓕꓳꓽ ꓥꓳꓽ ꓠꓬ ꓠ ꓡꓳꓸˍ ꓟ ꓔꓯ ꓟꓳꓻ ꓖꓶˍ ꓕꓯ ꓮꓽ ꓘꓶꓸ ꓓꓵꓽ ꓙꓽ ꓟꓶˍ ꓡꓳ꓿ ꓚ ꓟꓲꓽ ꓕꓱ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓢꓳ ꓣꓴ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓟ ꓠꓻ ꓐ ꓕꓲ ꓠꓬ ꓬꓰ-ꓢꓴ ꓢꓲ ꓒꓽ ꓠꓬ ꓬꓲ ꓐꓯˍ ꓟ ꓡꓰ ꓒꓲꓼ ꓡ ꓡꓳ꓿ ꓬꓲ ꓠꓬ ꓕꓵꓼ ꓪꓽ ꓙꓳ ꓢꓴ ꓥ ꓡꓳ ꓐꓰ ꓐꓯˍ ꓟ ꓣꓳ ꓢꓰꓸ ꓔ ꓓꓴ ꓥ ꓡꓳ꓿ ꓖꓳ ꓟ ꓑꓳꓸ ꓓꓴ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓬꓰ-ꓢꓴ ꓢꓲ ꓒꓽ ꓐꓯ ꓔ ꓟ ꓐꓯ ꓘꓶꓽ ꓠꓬ ꓕꓲ ꓕꓳꓼ ꓐꓲ ꓕꓲ ꓕꓳꓼ ꓐꓲ ꓜꓲꓼ ꓡ ꓡꓳ꓿ ꓖꓳ ꓟ ꓑꓳꓸ ꓓꓴ ꓮ ꓟꓶ ꓠꓬ ꓣꓳ ꓠꓬ ꓧꓪꓸ ꓛꓲ ꓠꓹ ꓟ ꓦꓬꓼ ꓠꓬꓲ ꓥ ꓡꓳ ꓐꓰ ꓠꓻ ꓐ ꓕꓲ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓝꓮꓲ ꓠꓻ ꓐ ꓠꓬꓲꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓬꓰ-ꓢꓴ ꓢꓲ ꓒꓽ ꓠꓬ ꓬꓲ ꓫꓵꓻ ꓢꓲ ꓢꓯꓸ ꓬꓲꓼ ꓡ ꓖꓶ ꓗꓸ ꓠꓯꓸ ꓕꓯ ꓥꓪ ꓔꓯ ꓙꓵꓻ ꓢꓴ ꓠꓬ ꓥꓪ ꓬꓰˍ ꓟ ꓕꓯꓽ ꓢꓳ ꓬꓰ ꓐ ꓡ ꓥꓳ ꓐꓰ ꓶꓼ ꓥꓳꓽ ꓙꓱꓽ ꓖꓶ ꓔ ꓡꓳ꓿ ꓖꓳ ꓟ ꓑꓳꓸ ꓓꓴ ꓬꓰ-ꓢꓴ ꓢꓲ ꓒꓽ ꓶꓼ ꓥꓳꓽ ꓙꓱꓽ ꓖꓶ ꓔ ꓟ ꓕꓵꓼ ꓪꓽ ꓖꓶ ꓔ ꓟ ꓕꓱ ꓟ ꓔꓯ ꓠꓴ ꓙꓵꓻ ꓠꓲꓹ ꓐꓰ ꓐꓯ ꓕꓯ ꓠꓬ ꓠꓴ ꓟꓷꓽ ꓠꓷꓹ ꓗꓪ ꓐꓰ ꓐꓯ ꓓꓳˍ ꓟ ꓐꓯ ꓘꓶꓽ ꓕꓲ ꓟ ꓡꓰ ꓕꓲ ꓟ ꓗꓪ ꓐꓲ ꓜꓲꓼ ꓡ ꓠꓹ ꓟ ꓐꓱ ꓶ ꓬꓰ-ꓢꓴ ꓢꓲ ꓒꓽ ꓠꓬ ꓬꓰ ꓙ ꓐ ꓡ ꓡꓳ꓿ ꓖꓳ ꓟ ꓑꓳꓸ ꓓꓴ ꓪꓴ-ꓢ ꓠꓲꓹ ꓡꓶꓽ ꓛꓳ ꓢꓲ ꓠꓲ ꓪꓴ-ꓢ ꓡꓰ ꓡꓯꓼ ꓙꓱ ꓔ ꓟ ꓟꓷꓽ ꓠꓷꓹ ꓡ ꓛꓱ ꓕꓱ ꓟ ꓔꓯ ꓙꓲˍ ꓟ ꓗꓪ ꓣꓱꓽ ꓕꓵꓼ ꓪꓽ ꓙꓳ ꓙꓳ ꓐꓰ ꓫꓸ ꓕꓱ ꓪꓴ-ꓢ ꓡꓰ ꓖꓶ ꓔ ꓟ ꓟꓷꓽ ꓠꓷꓹ ꓡ ꓛꓱ ꓕꓱ ꓟ ꓗꓪ ꓐꓰ ꓪꓴ-ꓢ ꓟꓲ ꓓꓳꓽ ꓓꓳ ꓡ ꓠꓹ ꓟ ꓐꓱ ꓶ ꓬꓰ-ꓢꓴ ꓢꓲ ꓒꓽ ꓓꓵꓽ ꓙꓽ ꓟꓶ ꓓꓴ ꓬꓰˍ ꓟ ꓡꓰ ꓐꓰ ꓠꓴ ꓔꓯ ꓖꓶ ꓔ ꓟ ꓟꓷꓽ ꓠꓷꓹ ꓡ ꓛꓱ ꓗꓪ ꓐꓰ ꓓꓵꓽ ꓙꓽ ꓟꓶ ꓓꓴ ꓚꓴꓸ ꓢꓲ ꓒꓽ ꓠꓬꓲ ꓟꓳꓻ ꓓꓴ ꓒꓲꓼ ꓡ ꓠꓹ ꓟ ꓐꓱ ꓶ ꓠꓴ ꓔꓯ ꓖꓶ ꓔ ꓟ ꓟꓷꓽ ꓠꓷꓹ ꓡ ꓛꓱ ꓔꓯ ꓣꓱꓽ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓻ ꓐꓽ ꓠꓬꓲꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓝꓲ ꓓꓴ ꓐꓴ ꓠꓬ ꓬꓰ-ꓢꓴ ꓗꓸ ꓠꓯꓸ ꓢꓳ ꓗꓪ ꓛꓳ ꓢꓴ ꓥ ꓡꓳ꓿ ꓬꓰ-ꓢꓴ ꓓꓵꓽ ꓙꓽ ꓟꓶ ꓓꓴ ꓬꓰˍ ꓟ ꓬꓰ-ꓢꓴ ꓫꓴꓹ ꓣꓴˍ ꓟ ꓟꓲꓽ ꓬꓰˍ ꓟ ꓮꓽ ꓟꓬꓹ ꓬꓲ ꓪꓽ ꓠꓬ ꓟꓳꓻ ꓠꓬꓲ ꓔꓳꓹ ꓜꓳꓽ ꓠꓬꓲ ꓢꓴ ꓥ ꓡꓳ꓿ ꓬꓰ-ꓢꓴ ꓔꓯ ꓥ ꓟꓲ ꓙꓵꓻ ꓢꓲ ꓬꓲ ꓪꓽ ꓠꓬ ꓛꓳ ꓔꓬ ꓢꓴ ꓥ ꓡꓳ꓿ ꓖꓳ ꓡꓱ ꓥ ꓟꓲ ꓟꓲ ꓦꓲ ꓕꓳ ꓥꓳꓽ ꓔꓳꓹ ꓜꓳꓽ ꓡ ꓕꓯ ꓬꓲ ꓪꓽ ꓠꓬ ꓪꓴ-ꓢ ꓬꓲ ꓪꓽ ꓔꓯ ꓬꓰ ꓙ ꓐ ꓡ ꓟ ꓚꓬꓴ ꓙ ꓐ ꓡ ꓟ ꓮꓽ ꓙꓵ ꓟꓲ ꓬꓰ ꓢꓲ ꓠꓲ ꓦꓲ ꓠꓲ ꓙꓴ ꓠꓲ ꓗꓷ ꓬꓰˍ ꓡꓳ꓿ ꓕꓱ ꓡꓱ ꓟꓽ ꓗꓷ ꓬꓰ ꓠꓹ ꓟ ꓐꓱ ꓶ ꓠꓬꓲꓸ ꓠꓬꓲ ꓣꓳ ꓪꓴ-ꓢ ꓦ ꓡꓱ ꓢꓴ ꓢꓳ ꓣꓴ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓰ-ꓢꓴ ꓔꓯ ꓙꓵꓻˍ ꓡꓳ ꓐꓰ ꓐꓯ ꓢꓲ ꓠꓲ ꓫꓸ ꓓꓴ ꓪꓴꓽ ꓧꓶ ꓓꓴ ꓕꓳ ꓥꓳꓽ ꓡꓰ ꓫꓵꓽ ꓔꓳꓹ ꓜꓳꓽ ꓡ ꓕꓯ ꓙꓴ ꓠꓲ ꓦꓲ ꓠꓲ ꓗꓷ ꓡ ꓕꓯ ꓬꓰ-ꓢꓴ ꓢꓲ ꓒꓽ ꓡꓰ ꓮꓸ ꓫꓵ ꓔ ꓠꓲ ꓙꓴˍ ꓡꓳ ꓕ ꓙꓴ ꓙꓵꓻ ꓠꓲꓹ ꓙꓳ ꓐꓰ ꓐꓯˍ ꓟ ꓐꓯ ꓘꓶꓽ ꓕꓱ ꓟ ꓔꓯ ꓣꓳ ꓠꓬ ꓧꓪꓸ ꓛꓲꓽ ꓢꓲ ꓠꓲ ꓦ ꓗꓪ ꓦꓰꓼ ꓔꓴ ꓐ ꓡ ꓠꓹ ꓟ ꓐꓱ ꓶ ꓢꓲ ꓡꓲ ꓟ ꓬꓰ-ꓢꓴ ꓢꓲ ꓒꓽ ꓖꓶ ꓔ ꓬꓰˍ ꓟ ꓣꓱꓽ ꓛꓰ ꓔꓯ ꓘꓳ ꓣꓴ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓴ ꓕꓲ ꓜꓲ ꓗꓪ ꓪꓴ-ꓢ ꓡꓰ ꓘꓴ ꓔ ꓟ ꓔꓷꓹ ꓓꓰ ꓗꓪ ꓔꓷꓹ ꓔꓬ ꓕꓯ ꓟꓲꓽ ꓦꓲ ꓕꓳ ꓥꓳꓽ ꓡꓰ ꓫꓵꓽ ꓚꓬꓴ ꓓꓴ ꓫꓵꓽ ꓪꓴ ꓓꓽ ꓟ ꓔꓳꓹ ꓜꓳꓽ ꓡ ꓕꓯ ꓬꓰ-ꓢꓴ ꓢꓲ ꓒꓽ ꓝꓲ ꓓꓴ ꓐꓴ ꓔꓯ ꓐꓯˍ ꓟ ꓡꓰ ꓐꓰ ꓠꓴ ꓔꓯ ꓬꓰ-ꓢꓴ ꓢꓲ ꓒꓽ ꓠꓬꓲꓸ ꓠꓬꓲ ꓐꓯ ꓔꓬ ꓡꓳ꓿ ꓖꓳ ꓟ ꓑꓳꓸ ꓓꓴ ꓕ ꓙꓴ ꓙꓵꓻ ꓠꓲꓹ ꓘꓴꓽ ꓠꓯꓸꓼ ꓗꓪ ꓕꓶꓸ ꓕꓶꓸ ꓐꓰ ꓦꓰꓼ ꓪꓴ-ꓢ ꓡꓰ ꓠꓴ ꓔꓯ ꓖꓶ ꓔ ꓟ ꓟꓷꓽ ꓠꓷꓹ ꓡ ꓛꓱ ꓕꓱ ꓟ ꓗꓪ ꓐꓰ ꓙꓵꓽ ꓪ ꓙꓳ ꓙꓳ ꓐꓰ ꓠꓴ ꓔꓯ ꓫꓵꓽ ꓪꓴ ꓔꓳꓹ ꓜꓳꓽ ꓡ ꓝꓲˍ ꓟ ꓟꓲꓽ ꓦꓲ ꓕꓳ ꓥꓳꓽ ꓕꓱ ꓟ ꓔꓯ ꓕꓵꓼ ꓪ ꓖꓶ ꓧꓴ ꓗꓷ꓿ ꓖꓳ ꓡꓱ ꓕꓯ ꓠꓬ ꓟꓲꓽ ꓦꓲ ꓕꓳ ꓥꓳꓽ ꓡꓰ ꓫꓵꓽ ꓫꓵꓽ ꓪꓴ ꓕꓱ ꓟ ꓠꓬ ꓠꓴ ꓐꓯ ꓘꓶꓽ ꓔꓯ ꓠ ꓠꓹ ꓢꓲ ꓠꓲ ꓢꓲ ꓡꓲ ꓟ ꓠꓴ ꓘꓳ ꓣꓴ ꓟꓶˍ ꓥꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓐꓹ ꓐ ꓪꓴ-ꓢ ꓐꓯ ꓘꓶꓽ ꓔꓯ ꓬꓰ-ꓢꓴ ꓢꓲ ꓒꓽ ꓠ ꓡꓳꓸˍ ꓟ ꓗꓪ ꓐꓰ ꓬꓰ-ꓢꓴ ꓢꓲ ꓒꓽ ꓬꓲ ꓐꓯˍ ꓟ ꓡꓰ ꓐꓰ ꓕꓲ ꓕꓳꓼ ꓐꓲ ꓕꓲ ꓕꓳꓼ ꓐꓲ ꓜꓲꓼ ꓡ ꓟ ꓡꓰ ꓐꓰ ꓠꓴ ꓥ ꓟꓲ ꓪꓴ-ꓢ ꓦ ꓡꓱ ꓢꓴ ꓕꓲ ꓣꓳ ꓥ ꓢꓲ ꓪꓴ-ꓢ ꓐꓯ ꓘꓶꓽ ꓔꓯ ꓠ ꓡꓳꓸ ꓢꓲ ꓠꓲ ꓠꓴ ꓕꓲ ꓜꓲ ꓗꓪ ꓛꓳ ꓠꓲ ꓐꓰ ꓐꓯ ꓕꓯ ꓠꓬ ꓠꓴ ꓐꓯˍ ꓟ ꓐꓯ ꓘꓶꓽ ꓕꓲ ꓘꓶꓽ ꓡꓰ ꓕꓲ ꓘꓶꓽ ꓗꓪ ꓪꓴ-ꓢ ꓦ ꓟꓲꓽ ꓬꓰ ꓡ ꓥꓳ꓾ ꓶꓼ ꓥꓳ ꓙꓱ ꓖꓶ ꓡ ꓥꓳ꓾ ꓐꓲ ꓜꓲꓼ ꓡ ꓥꓳ꓿ ꓔꓳꓹ ꓜꓳꓽ ꓔꓬ ꓟ ꓟꓲꓽ ꓦꓲ ꓕꓳ ꓥꓳꓽ ꓡꓰ ꓫꓵꓽ ꓫꓵꓽ ꓪꓴ ꓓꓽ ꓟ ꓥ ꓟꓲ ꓠꓴ ꓟꓷꓽ ꓠꓷꓹ ꓠꓯꓸꓼ ꓗꓪ ꓠꓴ ꓐꓯ ꓓꓳˍ ꓟ ꓠꓯꓸꓼ ꓗꓪ ꓠꓴ ꓟꓲꓸ ꓙꓬ ꓗꓪ ꓛꓲ ꓝꓲꓸ ꓖꓶ ꓢꓲ ꓢꓲ ꓡꓲ ꓓꓴ ꓗꓷ ꓬꓰˍ ꓥꓳ ꓐꓰ ꓪꓴ-ꓢ ꓐꓯ ꓘꓶꓽ ꓗꓪ ꓐꓰ ꓦ ꓗꓪ ꓜꓽ ꓜꓲꓼ ꓠꓹ ꓟ ꓐꓱ ꓶ ꓬꓰ-ꓢꓴ ꓢꓲ ꓒꓽ ꓓꓵꓽ ꓙꓽ ꓟꓶ ꓓꓴ ꓬꓰˍ ꓟ ꓠꓻ ꓐ ꓠꓬꓲꓽ ꓗꓪ ꓐꓰ ꓦ ꓗꓪ ꓢꓳ ꓣꓴ ꓧꓪꓸ ꓛꓲ ꓠꓹ ꓟ ꓐꓱ ꓶ ꓬꓲꓼ ꓠꓬꓲꓸ ꓢꓯꓼ ꓖꓶ ꓩꓴ ꓠꓸ ꓡꓳ꓿ ꓠꓲꓹ ꓠꓵˍ ꓟ ꓣꓳ ꓡꓲ-ꓢꓴ ꓬꓲꓼ ꓤ ꓠꓬꓲ ꓤ ꓐꓴ꓾ ꓮ ꓟꓴ ꓦꓬꓼ ꓠꓬꓲ ꓠꓬ ꓡꓳꓹ ꓬꓰˍ ꓟ ꓦꓬꓼ ꓠꓬꓲ ꓥ ꓡꓳ꓿ ꓟꓲ ꓠꓯ ꓫꓵꓽ ꓪꓴ ꓠꓻ ꓒꓬꓽˍ ꓟ ꓟꓬꓹ ꓔꓳꓹ ꓜꓳꓽ ꓡ ꓔꓬ ꓡꓳ꓿ ꓖꓳ ꓟ ꓑꓳꓸ ꓓꓴ ꓕꓱ ꓡꓱ ꓫꓵꓽ ꓦꓬꓼ ꓠꓬꓲ ꓗꓪ ꓣꓳ ꓠꓬ ꓦ ꓗꓪ ꓐꓹ ꓐ ꓪꓴ-ꓢ ꓐꓯ ꓘꓶ ꓠ ꓠꓹ ꓟ ꓬꓰ-ꓢꓴ ꓢꓲ ꓒꓽ ꓡꓰ ꓐꓰ ꓣꓳ ꓥ ꓟꓲ ꓠ ꓡꓳꓸ ꓢꓲ ꓠꓲ ꓣꓳ ꓔꓯ ꓪꓴ-ꓢ ꓡꓰ ꓖꓶ ꓔ ꓟ ꓔꓷꓹ ꓓꓰ ꓗꓪ ꓔꓷꓹ ꓡꓯ꓿ ꓕꓱ ꓡꓱ ꓔꓯꓹ ꓕꓯ ꓮ ꓡꓲ ꓫꓵꓽ ꓔꓳꓹ ꓜꓳꓽ ꓡ ꓥ ꓟꓲ꓾ ꓮ ꓡꓲ ꓫꓵꓽ ꓫꓵꓽ ꓪꓴ ꓕꓳ ꓥꓳꓽ ꓡꓰ ꓫꓵꓽ ꓟꓲꓽ ꓦꓲ ꓡꓰ ꓫꓵꓽ ꓔꓳꓹ ꓜꓳꓽ ꓡ ꓥ ꓟꓲ꓾ ꓬꓰ-ꓢꓴ ꓢꓲ ꓒꓽ ꓠꓯꓸꓼ ꓗꓪ ꓬꓰ-ꓢꓴ ꓢꓲ ꓒꓽ ꓠꓬ ꓢꓲ ꓡꓲ ꓐꓰ ꓬꓲꓼ ꓔ ꓢꓲ ꓠꓲ ꓬꓲ ꓠꓬ ꓗꓳꓹ ꓬꓰˍ ꓟ ꓡꓰ ꓐꓰ ꓬꓲ ꓟꓷꓽ ꓠꓷꓹ ꓗꓪ ꓐꓰ ꓕꓵꓼ ꓪ ꓖꓶ ꓩꓴ ꓗꓷˍ ꓕꓯ ꓬꓲ ꓐꓯ ꓘꓶ ꓔꓯ ꓠ ꓠꓹ ꓢꓲ ꓟꓲꓽ ꓦꓲ ꓕꓳ ꓥꓳꓽ ꓠꓬ ꓢꓲ ꓡꓲ ꓬꓰˍ ꓟ ꓡꓰ ꓐꓰ ꓠꓴ ꓕꓲ ꓤꓶꓻ ꓗꓪ ꓥ ꓟꓲ ꓢꓲ ꓡꓲ ꓐꓰ ꓟꓲ ꓠꓯ ꓦꓬꓼ ꓠꓬꓲ ꓗꓪ ꓗꓳꓹ ꓬꓰ ꓢꓲ ꓠꓲ ꓔꓳꓹ ꓜꓳꓽˍ ꓟ ꓫꓵꓽ ꓪꓴ ꓮꓽ ꓙꓵ ꓔꓯ ꓥ ꓟꓲ ꓠꓴ ꓟꓷꓽ ꓠꓷꓹ ꓗꓪ ꓐꓰ ꓐꓯ ꓓꓳˍ ꓟ ꓗꓪ ꓐꓰ ꓠꓴ ꓟꓲꓸ ꓙꓽ ꓗꓪ ꓢꓲ ꓡꓲ ꓓꓴ ꓗꓷ ꓬꓰˍ ꓥꓳ꓿ ꓚꓳ ꓡꓳ ꓡꓳ ꓗꓪ ꓮ ꓡꓲ ꓗꓷ ꓬꓰ ꓔꓬ ꓥ ꓟꓲ ꓠꓴ ꓟꓲꓸ ꓙꓽ ꓗꓪ ꓠꓬ ꓢꓲ ꓡꓲ ꓓꓴ ꓗꓷ ꓬꓰˍ ꓥꓳ ꓐꓰ ꓪꓴ-ꓢ ꓐꓯ ꓘꓶ ꓗꓪ ꓐꓰ ꓦ ꓗꓪ ꓢꓯꓼ ꓪꓽ ꓒꓲꓼ ꓡ ꓠꓹ ꓟ ꓐꓱ ꓶ ꓠꓴ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿